ꓶꓼ ꓜꓴ ꓫꓱꓹ ꓙꓳˍ ꓟ ꓦꓬꓼ ꓠꓬꓲ ꓒꓱ ꓡ ꓚꓰ꓿ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓬꓲ ꓙꓱ ꓛꓲ ꓡ ꓟ ꓑꓶꓸ ꓓꓴ ꓠꓲꓹ ꓟ ꓔꓯ ꓫꓬꓹ ꓙꓽ ꓖꓶ ꓢꓲ ꓪꓴ-ꓢ ꓐꓯ ꓘꓶꓽ ꓘꓳ ꓣꓴ ꓓꓴ ꓬꓰ ꓡꓯ꓿ ꓪꓴ-ꓢ ꓐꓯ ꓘꓶꓽ ꓕꓲ ꓟꓳꓼ ꓕꓲ ꓟ ꓣꓴ ꓢꓲ ꓢꓯꓼ ꓪꓽ ꓖꓶ ꓠꓲꓹ ꓫꓵˍ ꓟ ꓠꓬ ꓕꓲ ꓞꓲꓼ ꓕꓲ ꓑ ꓢꓯꓼ ꓟꓬ ꓐꓯ ꓢꓲ ꓠꓬꓲ ꓕꓲ ꓟꓳꓼ ꓣꓴ ꓔ ꓡꓳ꓿ ꓟꓲ ꓠꓯ ꓕꓯꓽ ꓢꓲ ꓗꓪ ꓞꓳ ꓫꓵꓽ ꓞꓳ ꓙꓰꓽ ꓮ ꓡꓲ ꓟꓬ ꓞꓲ ꓙꓳˍ ꓐꓯ ꓥ ꓟꓲ ꓡ ꓞꓳ ꓤꓲ ꓡ ꓞꓳ ꓢꓯꓼ ꓟꓬ ꓕꓱ ꓟ ꓠꓬ ꓕꓲ ꓞꓲꓼ ꓢꓯꓸ ꓔꓯ ꓠꓹ ꓟ ꓐꓱ ꓶ ꓬꓲ ꓙꓵꓹ ꓟꓽ ꓙꓳ꓿ ꓡ ꓞꓳ ꓕꓲ ꓣꓳ ꓖꓳ ꓓꓱ ꓠꓯꓸꓼ ꓗꓪ ꓠꓬ ꓮꓽ ꓘꓶꓸ ꓢꓯꓸ ꓔꓯ ꓐ ꓡ ꓟ ꓤꓲ ꓬꓲ ꓘꓳꓼ ꓥꓳ ꓐꓯ ꓠꓬ ꓮ ꓟꓶ ꓟ ꓦꓬꓼ ꓠꓬꓲ ꓗꓪ ꓠꓬ 100 ꓘꓳꓼ ꓗꓪ ꓛꓲˍ ꓡꓰ ꓢꓯꓸ ꓔꓯ ꓐ ꓡ ꓢꓴ ꓟꓬꓽˍ ꓡꓳ ꓐꓰ ꓔꓱꓹ ꓟꓳ ꓪ ꓓꓻˍ ꓡꓳ꓿ ꓖꓳ ꓡꓱ ꓥ ꓟꓲ ꓪꓴ-ꓢ ꓐꓯ ꓘꓶꓽ ꓠꓯꓸꓼ ꓗꓪ ꓣꓳ ꓔꓱꓹ ꓠꓬꓲˍ ꓕꓯ ꓠꓬ ꓕꓲ ꓞꓲꓼ ꓕꓲ ꓑ ꓫꓵꓻ ꓟꓽ ꓓ ꓟ ꓢꓯꓼ ꓟꓬ ꓕꓲ ꓟ ꓙꓳˍ ꓟ ꓔꓯ ꓔꓱꓹ ꓟꓳ ꓪ ꓓꓻˍ ꓡꓳ꓿ ꓢꓯꓼ ꓟꓬ ꓕꓱ ꓟ ꓐꓰ ꓗꓴꓸ ꓙꓲꓽ ꓙꓳ ꓢꓲ ꓠꓬꓲ ꓮꓽ ꓙꓵ ꓢꓴ ꓔꓯ ꓢꓯꓼ ꓪꓽ ꓖꓶ ꓠꓲꓹ ꓫꓵˍ꓿ ꓠꓲꓹ ꓠꓵ ꓟ ꓛꓳꓽ ꓒꓯꓹ ꓐꓴꓳ꓾ ꓠꓴ ꓠꓬ ꓕꓲ ꓞꓲꓼ ꓕꓲ ꓑ ꓫꓵꓻ ꓠꓲꓹ ꓟꓽ ꓫꓵ ꓥꓳ ꓐꓯ ꓠꓬ ꓕꓲ ꓞꓲꓼ ꓕꓲ ꓑ ꓢꓯꓼ ꓟꓬ ꓕꓱ ꓟ ꓟꓶ ꓠꓹ ꓟ ꓬꓲ ꓚꓱꓹ ꓠꓴ ꓔꓯ ꓙꓳˍ ꓡꓳ꓿ ꓕꓲ ꓞꓲꓼ ꓕꓲ ꓑ ꓢꓯꓼ ꓟꓬ ꓕꓲ ꓟ ꓙꓳˍ ꓟ ꓙ ꓖꓴ ꓔꓯ ꓢꓯꓼ ꓖꓶ ꓠꓲꓹ ꓫꓵˍ ꓡꓳ꓿ ꓕꓲ ꓞꓲꓼ ꓕꓲ ꓑ ꓟ ꓢꓯꓼ ꓟꓬ ꓕꓱ ꓟ ꓠꓬ ꓣꓳ-ꓟ ꓕꓳ ꓶ 6 ꓕꓱ ꓟ 23 ꓝꓲꓸ ꓗꓪ ꓔꓱꓹ ꓠꓬꓲˍ ꓕꓯ ꓪꓴ-ꓢ ꓬꓲ ꓣꓱꓽ ꓛꓰꓽ ꓡꓯꓼ ꓢꓴ ꓥ ꓕꓱ ꓡꓱ ꓐꓯˍ ꓡꓳ꓿ ꓪꓴ-ꓢ ꓬꓲ ꓣꓱꓽ ꓛꓰꓽ ꓡꓯꓼ ꓢꓴ ꓠꓽ ꓙꓲ-ꓢꓴ ꓬꓰ-ꓢꓴ ꓣꓳ ꓢꓲ ꓒꓽ ꓠꓯꓸꓼ ꓗꓪ ꓕꓲ ꓞꓲꓼ ꓕꓲ ꓑ ꓟ ꓢꓯꓼ ꓟꓬ ꓥ ꓡꓳ ꓐꓰ ꓟꓸ ꓖꓶ ꓔ ꓡꓳ꓿ ꓖꓳ ꓟ ꓑꓶꓸ ꓓꓴ ꓢꓯꓼ ꓟꓬ ꓕꓱ ꓟ ꓠꓬ ꓪꓴ-ꓢ ꓗꓪ ꓐꓰ ꓬꓲ ꓮ ꓐꓲ ꓥ ꓟ ꓬꓰ-ꓢꓴ ꓠꓯꓸꓼ ꓗꓪ ꓐꓰ ꓕꓲ ꓧꓪꓹ ꓣꓳ ꓔꓯ ꓕꓲ ꓞꓲꓼ ꓕꓲ ꓑ ꓟ ꓢꓯꓼ ꓟꓬ ꓕꓱ ꓟ ꓖꓶ ꓡ ꓡꓳ ꓐꓰ ꓢꓲ ꓪ ꓓꓻˍ ꓡꓳ꓿ ꓕꓲ ꓞꓲꓼ ꓕꓲ ꓑ ꓢꓯꓼ ꓟꓬ ꓕꓱ ꓟ ꓠꓬ ꓮꓸ ꓫꓵ ꓥ꓿ ꓢꓯꓼ ꓟꓬ ꓕꓱ ꓟ ꓠꓬ ꓮꓸ ꓫꓵ ꓥ ꓐꓯ ꓠꓬ 1 ꓕꓲ-ꓟꓳ-ꓕꓲ-ꓣꓳ ꓕꓳ 6 ꓕꓱ ꓟ 12 ꓝꓲꓸ 19 ꓝꓲꓸ ꓗꓪ ꓠꓬ ꓕꓱ ꓡꓱ ꓐꓯ ꓔ ꓡꓳ꓿ ꓝꓮꓲ ꓬꓲ ꓪꓽ ꓠꓬ ꓚꓵ ꓚꓵ ꓟ ꓢꓯꓼ ꓟꓬ ꓔꓯ ꓠꓬꓹ ꓔ ꓠꓹ ꓟ ꓚꓲ ꓛꓬ ꓐꓱ ꓶ ꓡ ꓠꓹ ꓟ ꓝꓲꓸ ꓗꓪ ꓙꓲˍ ꓟ ꓦꓲ ꓚꓰ ꓜꓲ ꓠꓯꓹ ꓟ ꓕꓵꓼ ꓪꓽ ꓖꓶ ꓐꓯ ꓢꓲ ꓠꓬꓲ ꓐꓯ ꓔ ꓟ ꓔꓯ ꓔꓱꓹ ꓟꓳ ꓪ ꓓꓻˍ ꓡꓳ꓿ ꓚꓵ ꓚꓵ ꓙꓳ ꓔꓯꓹ ꓟ ꓢꓯꓼ ꓟꓬ ꓕꓲ ꓫꓵꓽ ꓥ ꓡꓳ ꓐꓰ ꓟꓸ ꓖꓶ ꓔ ꓡꓳ꓿ ꓠꓬꓲꓽ ꓘꓶꓽ ꓕꓲ ꓘꓶꓽ ꓗꓪ ꓠꓬ ꓢꓯꓼ ꓟꓬ ꓕꓱ ꓟ ꓠꓬ ꓮ ꓡꓲ ꓫꓵꓽ ꓥ ꓐꓯ ꓠꓬ ꓕꓲ ꓞꓲꓼ ꓕꓲ ꓑ ꓟ ꓐꓲ ꓡꓶꓽ ꓡꓰˍ ꓟ ꓢꓯꓼ ꓟꓬ ꓥ ꓐꓰ ꓬꓳ-ꓦ ꓕꓳ ꓶ 10 ꓕꓱ ꓟ 10 ꓝꓲꓸ ꓗꓪ ꓟꓸ ꓖꓶ ꓔ ꓡꓳ꓿ ꓥꓪ ꓠꓽ ꓮ ꓣꓳ ꓔꓯ ꓢꓯꓼ ꓟꓬ ꓟꓶ ꓝꓲ ꓠꓹ ꓟ ꓐꓰ ꓐꓲ ꓡꓶꓽ ꓡꓰˍ ꓟ ꓢꓯꓼ ꓟꓬ ꓟꓶ ꓝꓲ ꓠꓹ ꓟ ꓥ ꓡꓳ ꓐꓰ ꓟꓸ ꓔ ꓖꓶˍ ꓟ ꓔꓯ ꓔꓱꓹ ꓟꓳ ꓪ ꓓꓻˍ ꓡꓳ꓿ ꓢꓯꓼ ꓟꓬ ꓕꓯꓽ ꓢꓲ ꓢꓯꓼ ꓟꓬ ꓪ ꓜꓲ ꓦ ꓡꓱ ꓐꓳˍ ꓟ ꓢꓯꓼ ꓟꓬ ꓠꓯꓸꓼ ꓗꓪ ꓧꓳꓽ ꓓꓵꓽ ꓙꓰˍ ꓥꓳ ꓐꓰ ꓟꓸ ꓖꓶ ꓔ ꓡꓳ꓿ ꓢ ꓘꓶꓽ ꓕꓲ ꓘꓶꓽ ꓗꓪ ꓠꓬ ꓕꓲ ꓒꓲ-ꓕꓱ ꓕꓳ ꓶ 1 ꓕꓱ ꓟ 8 ꓝꓲꓸ ꓗꓪ ꓠꓬ ꓕꓱ ꓡꓱ ꓐꓯ ꓔ ꓡꓳ꓿ ꓮ ꓟꓶ ꓬꓲ ꓔꓯ ꓟꓽ ꓟꓳꓻ ꓥ ꓟꓲ ꓙꓲˍ ꓟ ꓗꓪ ꓐꓰ ꓮꓽ ꓘꓶꓸ ꓗꓹ ꓛꓲ ꓢꓲ ꓠꓴ ꓪꓽ ꓗꓹ ꓛꓲˍ ꓟ ꓐꓯ ꓖꓴ ꓟꓽ ꓓ ꓢꓲ ꓠꓬꓲ ꓐꓱ ꓡꓱꓼ ꓡꓱ ꓗꓹ ꓡꓳ꓿ ꓕꓲ ꓞꓲꓼ ꓕꓲ ꓑ ꓢꓯꓼ ꓟꓬ ꓕꓱ ꓟ ꓠꓬ ꓗꓹ ꓛꓲ ꓓꓴ ꓥ ꓡꓳ꓿ ꓐꓯ ꓖꓴ ꓟꓽ ꓓ ꓟ ꓗꓹ ꓛꓲ ꓓꓴ ꓕꓲ ꓫꓵꓽ ꓥ꓿ ꓢꓯꓼ ꓟꓬ ꓕꓱ ꓟ ꓔꓯ ꓟꓶ ꓡꓰ ꓢꓴ ꓥ ꓕ ꓑꓳꓸ ꓠꓬ ꓠꓲꓹ ꓟ ꓫꓸ ꓓꓴ ꓟꓽ ꓙꓳ꓾ ꓓꓵꓽ ꓙꓽ ꓪꓴꓽ ꓧꓶ ꓓꓴ ꓟꓽ ꓙꓳ꓿ ꓮ ꓕꓯ ꓥ ꓟꓲ ꓗꓹ ꓛꓲ ꓓꓴ ꓐꓲ ꓞꓹ ꓟ ꓢꓯꓼ ꓟꓬ ꓥ ꓡꓳ ꓐꓰ ꓟꓸ ꓖꓶ ꓔ ꓡꓳ꓿ ꓝꓮꓲ ꓕꓲ ꓘꓶꓽ ꓗꓪ ꓠꓬ ꓬꓳ-ꓦ ꓕꓳ ꓶ 17 ꓕꓱ ꓟ 3 ꓝꓲꓸ ꓗꓪ ꓠꓬ ꓬꓰ-ꓢꓴ ꓙꓲ-ꓢꓴ ꓔꓯ ꓢꓲꓸˍ ꓟ ꓕꓱ ꓟ ꓠꓬ ꓕꓲ ꓞꓲꓼ ꓕꓲ ꓑ ꓟ ꓢꓯꓼ ꓟꓬ ꓥ ꓡꓳ ꓐꓰ ꓟꓸ ꓖꓶ ꓔ ꓡꓳ꓿ ꓢꓲ ꓒꓽ ꓬꓰ-ꓢꓴ ꓔꓯ ꓢꓷꓸ ꓢꓲ ꓠꓬꓲ ꓘꓳ ꓣꓴ ꓔ ꓢꓴ ꓐꓱ ꓶ ꓠꓬ ꓬꓲ ꓠꓯꓸꓼ ꓗꓪ ꓢꓲ ꓒꓽ ꓬꓰ-ꓢꓴ ꓔꓯ ꓘꓳ ꓣꓴ ꓔ ꓟ ꓑꓶꓸ ꓓꓴ ꓕꓲ ꓞꓲꓼ ꓕꓲ ꓑ ꓢꓯꓼ ꓟꓬ ꓖꓳ ꓟ ꓓꓯꓹ ꓡꓳ ꓐꓰ ꓐꓯ ꓠꓲꓹ ꓫꓵˍ ꓟ ꓥ ꓡꓳ꓿ ꓥꓪ ꓘꓶꓽ ꓕꓲ ꓘꓶꓽ ꓗꓪ ꓠꓬ ꓬꓳ-ꓦ ꓕꓳ ꓶ 10 ꓕꓱ ꓟ 28 ꓝꓲꓸ ꓗꓪ ꓠꓬ ꓖꓳ ꓡꓱ ꓢꓲ ꓥꓪ ꓬꓲ ꓪꓽ ꓔꓯ ꓕꓲ ꓞꓲꓼ ꓕꓲ ꓑ ꓟ ꓢꓯꓼ ꓟꓬ ꓖꓶ ꓢꓲ ꓬꓲ ꓪꓽ ꓮ ꓕꓯˍ ꓟꓲ ꓟꓽ ꓟꓶꓽ ꓬꓰ ꓢꓲ ꓠꓬꓲ ꓮꓽ ꓟˍ ꓟꓲ ꓥꓪ ꓡꓯꓼ ꓒꓯꓹ ꓗꓪ ꓐꓰ ꓬꓲ ꓪꓽ ꓔꓯ ꓟꓽ ꓦꓴ ꓔꓯꓹ ꓙꓰ ꓐꓰ ꓟꓸ ꓖꓶ ꓔ ꓡꓳ꓿ ꓐꓯ ꓘꓶꓽ ꓕꓱ ꓟ ꓠꓬ ꓡꓳꓹ ꓬꓰ ꓖꓴ ꓟꓽ ꓙꓳ ꓟ ꓐꓰ ꓠꓲꓹ ꓪꓴꓽ ꓓꓴ ꓙꓳˍ ꓟ ꓦ ꓡꓱ ꓐꓳ ꓓꓻˍ ꓟ ꓐꓯ ꓘꓶꓽ ꓥ ꓡꓳ꓿ ꓐꓯ ꓘꓶꓽ ꓕꓱ ꓟ ꓠꓬ ꓮꓸ ꓫꓵ ꓥ ꓐꓯ ꓠꓬ ꓕꓲ ꓞꓲꓼ ꓕꓲ ꓑ ꓟ ꓢꓯꓼ ꓟꓬ ꓟꓶ ꓡꓰ ꓢꓴ ꓠꓯꓸꓼ ꓗꓪ ꓠꓬ ꓢꓯꓼ ꓟꓬ ꓕꓱ ꓟ ꓔꓯ ꓢꓲ ꓒꓽ ꓬꓰ-ꓢꓴ ꓡꓯꓼ ꓒꓯꓹ ꓗꓪ ꓐꓰ ꓮꓽ ꓟ ꓥ ꓟꓲ ꓦꓴ ꓔꓯꓹ ꓙꓰ ꓟꓽ ꓓꓳ ꓐꓯ ꓢꓲ ꓠꓬꓲ ꓟꓸ ꓖꓶ ꓔ ꓟ ꓔꓯ ꓔꓱꓹ ꓟꓳ ꓪ ꓓꓻˍ ꓡꓳ꓿ ꓖꓶ ꓡꓱ ꓠꓬ ꓕꓲ ꓞꓲꓼ ꓕꓲ ꓑ ꓢꓯꓼ ꓟꓬ ꓕꓱ ꓟ ꓠꓬ ꓮ ꓡꓲ ꓫꓵꓽ ꓡ ꓞꓳ ꓟꓶ ꓓ ꓡ꓿ ꓕꓲ ꓞꓲꓼ ꓕꓲ ꓑ ꓢꓯꓼ ꓟꓬ ꓕꓱ ꓟ ꓠꓬ ꓘꓳ ꓣꓴ ꓠꓲꓹ ꓫꓵ ꓢꓴ ꓥ ꓕ ꓑꓳꓸ ꓟꓶ ꓓ ꓟ ꓕꓲ ꓫꓵꓽ ꓥ ꓡꓳ꓿ ꓟꓳꓸ ꓖꓶ ꓓꓴ ꓕꓳ ꓶ 22 ꓕꓱ ꓟ 17 ꓝꓲꓸ ꓗꓪ ꓠꓬ ꓢꓲꓽ ꓫꓬ ꓟ ꓦ ꓐꓰ ꓟꓯꓸ ꓡꓯꓸ ꓟ ꓡꓰ ꓡꓯꓼ ꓐꓯ ꓡꓳ꓿ ꓑ ꓙꓽ ꓢꓴ ꓔꓯˍ ꓟꓲ ꓡꓯꓼ ꓐꓰ ꓐꓯ ꓝꓲ꓾ ꓢꓲꓼ ꓢꓴ ꓔꓯˍ ꓟꓲ ꓡ ꓝꓲ꓾ ꓠꓲꓹ ꓫꓵ ꓢꓴ ꓔꓯ ꓠꓬ ꓬꓲ ꓒꓵꓽ ꓟꓽ ꓓꓳ ꓓꓳ ꓢꓯꓼ ꓟꓬ ꓬꓲꓻ ꓙꓬ ꓓꓳ ꓝꓲ ꓐꓰ ꓟꓸ ꓖꓶ ꓔ ꓡꓳ꓿ ꓞꓳ ꓫꓵꓽ ꓞꓳ ꓙꓰꓽ ꓟꓽ ꓐꓱ꓾ ꓞꓳ ꓐꓳ ꓞꓳ ꓢꓸ ꓟꓽ ꓐꓱ꓾ ꓮ ꓡꓲ ꓫꓵꓽ ꓡ ꓞꓳ ꓥ ꓟꓲ ꓟꓶ ꓠꓲꓹ ꓫꓵ ꓢꓴ ꓥ ꓕ ꓑꓳꓸ ꓠꓬ ꓢꓯꓼ ꓟꓬ ꓕꓱ ꓟ ꓔꓯ ꓧꓪ ꓟꓶ ꓓꓻ ꓡꓳ ꓐꓰ ꓟꓸ ꓖꓶ ꓔ ꓡꓳ꓿ ꓕꓲ ꓞꓲꓼ ꓕꓲ ꓑ ꓢꓯꓼ ꓟꓬ ꓕꓱ ꓟ ꓔꓯ ꓠꓬ ꓮ ꓡꓲ ꓐꓰ ꓢꓲ ꓠꓬꓲ ꓟꓶ ꓓ꓿ ꓕꓲ ꓞꓲꓼ ꓕꓲ ꓑ ꓢꓯꓼ ꓟꓬ ꓕꓱ ꓟ ꓔꓯ ꓠꓬ ꓬꓲ ꓪꓴꓸ ꓕꓲ ꓫꓵꓽ ꓠꓬ ꓢꓯꓼ ꓟꓬ ꓕꓱ ꓟ ꓠꓬ ꓢꓯꓼ ꓕꓵꓼ ꓟꓽ ꓛꓵ ꓡꓯꓼ ꓢꓴ ꓥ ꓡꓳ꓿ ꓙꓲˍ ꓟ ꓗꓪ ꓐꓰ ꓟꓶ ꓓ ꓡꓳ꓿ ꓠꓬꓲꓽ ꓟ ꓕꓲ ꓟ ꓠꓬ ꓠꓴ ꓙꓲ ꓠ ꓗꓹ ꓟ ꓠꓬ ꓢꓲ ꓒꓽ ꓬꓰ-ꓢꓴ ꓙꓲ-ꓢꓴ ꓔꓯ ꓥ ꓡꓳ꓿ ꓮꓸ ꓫꓵ ꓑꓶꓸ ꓓꓴ ꓥ ꓐꓯ ꓠꓬ ꓕꓲ ꓞꓲꓼ ꓕꓲ ꓑ ꓟ ꓢꓯꓼ ꓟꓬ ꓠꓬ ꓢꓲ ꓒꓽ ꓬꓰ-ꓢꓴ ꓔꓯ ꓓꓯꓹ ꓟ ꓑꓶꓸ ꓓꓴ ꓬꓲ ꓔꓯ ꓙꓲˍ ꓠꓬ ꓕꓲ ꓞꓲꓼ ꓕꓲ ꓑ ꓟ ꓢꓯꓼ ꓟꓬ ꓟꓶˍ ꓥꓳ ꓐꓰ ꓟꓸ ꓖꓶ ꓠꓲꓹ ꓫꓵˍ ꓡꓳ꓿ ꓢꓲ ꓒꓽ ꓬꓰ-ꓢꓴ ꓙꓲ-ꓢꓴ ꓔꓯ ꓟꓶ ꓡꓰ ꓢꓴ ꓠꓬ ꓢꓯꓼ ꓟꓬ ꓕꓱ ꓟ ꓔꓯ ꓟꓶˍ ꓥꓳ ꓐꓰ 1 ꓬꓳ-ꓦ ꓕꓳ 5 ꓕꓱ ꓟ 12 ꓝꓲꓸ ꓗꓪ ꓟꓸ ꓖꓶ ꓔ ꓡꓳ꓿ ꓪꓴ-ꓢ ꓬꓲ ꓮ ꓐꓲ ꓙꓳ ꓢꓴ ꓠꓬ ꓢꓯꓼ ꓟꓬ ꓙꓳˍ ꓡꓳ꓿ ꓪꓴ-ꓢ ꓬꓲ ꓮ ꓐꓲ ꓟꓽ ꓙꓳ ꓢꓴ ꓠꓬ ꓢꓯꓼ ꓟꓬ ꓟꓽ ꓙꓳ ꓐꓰ ꓟꓸ ꓖꓶ ꓔ ꓡꓳ꓿ ꓬꓳ-ꓦ ꓕꓳ 5 ꓕꓱ ꓟ 24 ꓝꓲꓸ ꓗꓪ ꓥ ꓟꓲ ꓥꓪ ꓔꓱꓹ ꓔꓱꓹ ꓐꓰ ꓠꓴ ꓪꓽ ꓔꓯ ꓐꓯ ꓖꓶˍ ꓠꓬꓲ ꓥꓪ ꓐꓯ ꓘꓶ ꓠ ꓠꓹ ꓢꓲ ꓥꓪ ꓔꓯ ꓝꓲ ꓩꓴ ꓡ ꓢꓴ ꓔꓯ ꓙꓵꓻ ꓢꓴ ꓠꓬ ꓕꓲ ꓞꓲꓼ ꓕꓲ ꓑ ꓟ ꓢꓯꓼ ꓟꓬ ꓙꓳ ꓢꓲ ꓐꓯ ꓟꓴ ꓘꓶꓽˍ ꓟ ꓗꓪ ꓟꓽ ꓓꓵꓽ ꓡꓰ꓿ ꓬꓲ ꓠꓽ ꓫꓵꓻ ꓗꓪ ꓐꓰ ꓓꓳ ꓡꓳ꓿ ꓢꓯꓼ ꓟꓬ ꓫꓵꓼ ꓗꓪ ꓓꓵꓽ ꓡꓰꓳ ꓐꓰ ꓢꓲ ꓒꓽ ꓬꓰ-ꓢꓴ ꓙꓲ-ꓢꓴ ꓬꓲ ꓖꓳ ꓓꓱꓽ ꓗꓪ ꓐꓰ ꓐꓯ ꓔ ꓟ ꓐꓯ ꓘꓶ ꓥ ꓡꓳ꓿ ꓬꓲ ꓔꓯ ꓝꓲ ꓩꓴ ꓡ ꓢꓴ ꓠꓬ ꓮꓽ ꓟ ꓥ ꓐꓯ ꓠꓬ ꓬꓰ-ꓢꓴ ꓖꓳ ꓕꓲ ꓣꓳ ꓟ ꓥꓳ꓿ ꓖꓳ ꓕꓲ ꓣꓳ ꓔꓯ ꓘꓳ ꓣꓴ ꓟꓶ ꓡꓰ ꓢꓴ ꓥꓳ ꓐꓯ ꓠꓬ ꓐꓯ ꓟꓴ ꓘꓶꓽˍ ꓟ ꓗꓪ ꓐꓰ ꓥ ꓟꓲ ꓡꓲ ꓗꓷ ꓟꓶ ꓡꓰ ꓢꓲ ꓠꓬꓲ ꓢꓯꓼ ꓟꓬ ꓬꓲ ꓫꓵꓼ ꓗꓪ ꓓꓵꓽ ꓙꓰꓳ꓿ ꓕꓲ ꓞꓲꓼ ꓕꓲ ꓑ ꓢꓯꓼ ꓟꓬ ꓟꓶ ꓡꓰꓳ ꓐꓰ ꓢꓲ ꓒꓽ ꓬꓰ-ꓢꓴ ꓗꓪ ꓐꓰ ꓐꓯ ꓟꓸ ꓖꓶ ꓔ ꓡꓳ꓿ ꓖꓳ ꓟ ꓑꓶꓸ ꓓꓴ ꓟꓲ ꓠꓯ ꓕꓱ ꓟ ꓠꓯꓸꓼ ꓗꓪ ꓣꓳ ꓢꓯꓸ ꓔꓬ ꓟ ꓕꓲ ꓑꓹ ꓤ ꓠꓬ 60 ꓘꓳꓼ꓾ 70 ꓘꓳꓼ꓾ 80 ꓘꓳꓼ꓾ 90 ꓘꓳꓼ꓾ 100 ꓘꓳꓼ ꓠꓬ ꓮꓽ ꓟꓬꓹ ꓕꓱ ꓡꓱ ꓢꓯꓸ ꓔꓬ ꓐ ꓡ ꓥꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓔꓯ ꓘꓳ ꓣꓴ ꓟꓶ ꓡꓰ ꓢꓴ ꓕꓲ ꓣꓳ ꓥꓳ ꓐꓯ ꓠꓬ ꓬꓲ ꓦ ꓕꓱ ꓟ ꓠꓬ ꓕꓲ ꓞꓲꓼ ꓕꓲ ꓒ ꓢꓯꓸ ꓔꓬ ꓥꓳ꓿ ꓫꓵꓻ ꓟꓽ ꓗꓴꓸ ꓠꓻ ꓟꓽ ꓗꓴꓸ ꓕꓲ ꓞꓲꓼ ꓡꓱꓸꓼ ꓢꓲ ꓒꓽ ꓐꓰ ꓕꓲ ꓡꓰ ꓢꓯꓸ ꓔꓬ ꓟ ꓥꓳ꓿ ꓕꓱ ꓟ ꓔꓯ ꓠꓬ ꓕꓲ ꓞꓲꓼ ꓕꓲ ꓒ ꓢꓯꓼ ꓟꓬ ꓐꓰ ꓐꓯ ꓡꓳ꓿ ꓢꓲ ꓒꓽ ꓬꓰ-ꓢꓴ ꓙꓲ-ꓢꓴ ꓔꓯ ꓙꓳˍ ꓡꓳ꓿ ꓢꓲ ꓒꓽ ꓬꓰ-ꓢꓴ ꓙꓲ-ꓢꓴ ꓔꓯ ꓘꓳ ꓣꓴ ꓟꓶ ꓡꓰ ꓥꓳ ꓐꓯ ꓠꓬ ꓢꓯꓼ ꓟꓬ ꓕꓱ ꓟ ꓥ ꓟꓲ ꓠꓴ ꓟꓶˍ ꓥꓳ꓿ ꓢꓯꓼ ꓟꓬ ꓕꓱ ꓟ ꓠꓴ ꓟꓶ ꓠꓹ ꓟ ꓐꓱ ꓶ ꓫꓬꓼ ꓕꓵꓼ ꓟꓽ ꓛꓵ꓿ ꓬꓰ-ꓢꓴ ꓔꓯ ꓘꓳ ꓣꓴˍ ꓠꓬ ꓠꓴ ꓘꓳ ꓣꓴ ꓟꓶ ꓡꓰˍ ꓥꓳ ꓐꓰ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓡꓳ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓣꓱꓽ ꓛꓰꓽ ꓡꓯꓼ ꓢꓴ ꓙꓳ ꓝꓲ꓿